ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓟꓵ ꓡꓰ ꓕꓲ ꓟꓵ ꓗꓪ ꓔꓬ ꓟ ꓠꓲ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓕꓲ ꓧꓪ ꓧꓪ ꓐꓰ ꓐꓰ ꓩꓴ ꓡ ꓥꓳ꓿ ꓠꓬꓲ ꓠꓬꓲ ꓠꓹ ꓥꓪ ꓠꓲ ꓗꓪ ꓗꓸ ꓙ ꓪ ꓠꓹ ꓔ ꓟ ꓬꓲ ꓕꓲ ꓟꓵ ꓕꓲ ꓧꓶ ꓕꓲ ꓢꓲ ꓙ ꓟꓳ ꓙ ꓩꓴ ꓡ ꓥꓳ꓿ ꓢꓲ ꓛꓬ ꓕꓳ ꓶ ꓝꓲ ꓚꓱ ꓕ ꓟ ꓟꓴ ꓓꓳ ꓙꓳ ꓢꓴ ꓐꓴ ꓚꓱ꓾ ꓟꓴ ꓘꓳ ꓒꓳ ꓚꓱ꓾ ꓟꓴ ꓗꓪ ꓡꓰ ꓫꓴ ꓐꓴ ꓥ ꓡꓳ꓿ ꓙ ꓪꓴ ꓠꓬꓲ ꓢꓲ ꓛꓬ ꓕꓳ ꓶ ꓝꓲ ꓔꓯ ꓠꓬ ꓙꓽ ꓢꓲ ꓓ ꓠꓽ ꓥ ꓟ ꓗꓪ ꓐꓰ ꓦ ꓢꓲ ꓪ ꓗꓷ ꓡ ꓥꓳ꓿ ꓬꓲ ꓛꓳꓽ ꓒꓯꓹ ꓐꓴ ꓔꓯ ꓐꓯ ꓟꓴ ꓗꓷ ꓟ ꓠꓲ ꓠꓹ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲ ꓠꓬꓲ ꓮ ꓓꓲ ꓗ ꓚ ꓟ ꓠꓽ ꓥꓪ ꓠꓬꓲ ꓠꓯ ꓠꓯ ꓝꓲ ꓗꓪ ꓣꓳ ꓑ ꓙꓽ ꓪ ꓠꓹ ꓔ ꓟ ꓢꓲ ꓫꓬ ꓕꓳ ꓶ ꓠꓬ ꓬꓳ-ꓦ ꓕꓳ ꓶ 20 ꓕꓱ 24 ꓝꓲ ꓗꓪ ꓐꓰ 29 ꓝꓲ ꓗꓪ ꓛꓲ ꓥ ꓡꓳ꓿ ꓣꓳ ꓮꓽ ꓙꓵ ꓢꓴ ꓠꓻ ꓡꓳ ꓢꓲ ꓦ ꓢꓯꓼ ꓪ ꓣꓳ ꓓꓵ ꓬꓲ ꓡꓯ꓿ ꓖꓳ ꓡꓱ ꓥ ꓟꓲ ꓬꓰ-ꓢꓴ ꓖꓳ ꓗꓪ ꓡ ꓕꓲ ꓑ ꓗꓪ 12 ꓣꓳ ꓗꓪ ꓟ ꓜꓽ ꓜꓱꓽ ꓐꓰ ꓘꓴˍ ꓟ ꓕꓳ-ꓟ ꓠꓬ ꓬꓲ ꓪꓽ ꓐꓰ ꓟꓽ ꓔꓬ꓿ ꓖꓳ ꓡꓱ ꓠꓬꓲ ꓛꓳꓽ ꓒꓯꓹ ꓐꓴ ꓡꓰ ꓬꓲ ꓔꓯ ꓥꓪ ꓠꓴꓽ ꓠꓬ ꓢꓲ ꓒꓽ ꓔꓯ ꓟꓳꓻ ꓗꓷꓳ ꓐꓯ ꓖꓶˍ ꓡꓳ꓿ ꓬꓲ ꓠꓽ ꓬꓲ ꓪꓽ ꓔꓯ ꓬꓲ ꓡꓰ ꓒꓯꓹ ꓗꓪ ꓧꓳ ꓝꓲ ꓕꓯꓼ ꓔ ꓟ ꓠꓻ ꓓꓴ ꓔꓯ ꓥꓪ ꓟꓳꓻ ꓢꓲ ꓬꓲ ꓠꓻ ꓓꓴ ꓗꓪ ꓥꓪ ꓡꓰ ꓠꓬ ꓟꓽ ꓗꓸ ꓖꓶ ꓠꓬ ꓝꓮꓲ ꓬꓲ ꓛꓳꓽ ꓐꓲ ꓗꓪ ꓥꓪ ꓡꓰ ꓒꓯꓹ ꓟꓽ ꓢꓲ ꓠꓬꓲ ꓠꓬ ꓥꓪ ꓟꓽ ꓙꓵ ꓐꓯˍ ꓡꓳ꓿ ꓖꓳ ꓗꓸ ꓠꓯꓸ ꓦꓲ ꓠꓬꓲ ꓗꓪ ꓬꓲ ꓛꓳꓽ ꓒꓯꓹ ꓐꓴ ꓝꓮꓲ ꓕꓲ ꓧꓪ ꓦꓲ ꓗꓪ ꓔꓬ ꓕꓯ ꓕꓳ-ꓟ ꓟꓲ ꓬꓲ ꓪꓽ ꓐꓰ ꓕꓲ ꓪꓽ ꓔꓬ ꓢꓲ ꓗꓹ ꓘꓶꓽ ꓟꓲ ꓢꓳ ꓔ ꓕꓯ ꓬꓰ-ꓢꓴ ꓠꓬ ꓬꓲ ꓪꓽ ꓗꓳꓸ ꓡꓳ ꓗꓪ ꓦꓰꓼ ꓡ ꓢꓲ ꓠꓬꓲ ꓠꓴ ꓪꓽ ꓢꓲ ꓡꓲ ꓟ ꓟꓶ ꓝꓲ ꓐꓯˍ ꓡꓳ꓿ ꓖꓳ ꓡꓱ ꓢꓲ ꓬꓲ ꓡꓰ ꓕꓳ-ꓟ ꓔꓯ ꓠꓴ ꓡꓰ ꓠꓬꓲ ꓡꓰ ꓥꓪ ꓡꓰ ꓒꓯꓹ ꓔꓯ ꓡꓴ ꓠꓬꓲ ꓡꓯ ꓝꓮꓲ ꓠꓴ ꓡꓰ ꓒꓯꓹ ꓛꓶ ꓢꓲ ꓥꓪ ꓙꓳꓽ ꓐꓲ ꓗꓪ ꓢꓲ ꓠꓬꓲ ꓢꓲ ꓙꓵꓽ ꓓꓴꓽ ꓙꓽ ꓟꓶˍ ꓟ ꓠꓽ ꓗꓷ ꓢꓲ ꓙꓵꓽ ꓐꓯ ꓖꓶˍ ꓡꓳ꓿ ꓖꓳ ꓕꓯ ꓕꓳ-ꓟ ꓡꓰ ꓬꓰ-ꓢꓴ ꓔꓯ ꓥꓪ ꓢꓲ ꓒꓽ ꓐꓰ ꓥꓪ ꓪꓴ-ꓢꓺꓳ ꓐꓯˍ ꓡꓳ꓿ ꓖꓳ ꓡꓱ ꓠꓬꓲ ꓬꓰ-ꓢꓴ ꓡꓰ ꓬꓲ ꓔꓯ ꓠꓴ ꓠꓬ ꓥꓪ ꓔꓯ ꓟꓳꓻ ꓠꓬ ꓙꓲˍ ꓟ ꓥ ꓡ ꓟꓽ ꓟꓳꓻ ꓠꓬꓲˍ ꓟꓲ ꓙꓲ ꓢꓴ ꓠꓽ ꓶꓼ ꓙꓳ ꓫꓵꓹ ꓙꓳˍ ꓡꓳ ꓐꓯˍ ꓡꓳ꓿ ꓖꓳ ꓡꓱ ꓠꓬꓲ ꓬꓰ-ꓢꓴ ꓡꓰ ꓬꓲ ꓛꓳꓽ ꓒꓯꓹ ꓐꓴ ꓒꓬꓱꓼ ꓔꓲ ꓗꓪ ꓕꓳ ꓶ ꓕꓱ ꓕꓲ ꓑꓶ ꓗꓪ ꓟꓽ ꓐꓳ ꓔ ꓟ ꓠꓱꓸ ꓐꓯꓼ ꓢꓷꓸ ꓡꓰ ꓓꓴ ꓮꓽ ꓟꓬꓹ ꓬꓰˍ ꓡꓳ꓿ ꓖꓳ ꓡꓱ ꓥ ꓟꓲ ꓬꓰ-ꓢꓴ ꓠꓬ ꓪꓴ-ꓢ ꓬꓲ ꓮ ꓐꓲ ꓙꓵꓻ ꓢꓴ ꓥ ꓟ ꓠꓴ ꓪꓽ ꓙꓵꓻ ꓠꓹ ꓟ ꓐꓰ ꓙꓵꓻ ꓢꓲ ꓬꓲ ꓟꓬꓱ ꓗꓪ ꓐꓰ ꓠꓴ ꓪꓽ ꓢꓯꓼ ꓟꓬ ꓟꓶ ꓠꓹ ꓟ ꓕꓱ ꓟꓬ ꓫꓵ ꓐꓳ ꓔ ꓟ ꓥ ꓡꓳ꓿ ꓮ ꓟꓶ ꓵ ꓗ ꓟ ꓠꓬ ꓪꓴ-ꓢ ꓬꓲ ꓢꓲ ꓫꓬ ꓕꓳ ꓶ ꓗꓪ ꓐꓰ ꓥ ꓡꓳ꓿ ꓟ ꓟꓲ ꓟꓲ ꓡꓲ ꓪꓴ-ꓢ ꓠꓴ ꓔꓯ ꓦ ꓡꓱ ꓐꓳ ꓡꓳ ꓠꓴ ꓠꓴ ꓠꓲ ꓔꓯ ꓥꓪ ꓤ ꓮꓽ ꓙꓵ ꓠꓴ ꓔꓯ ꓡꓰ ꓙꓱ ꓡꓳ ꓡ ꓠꓹ ꓟ ꓢꓲ ꓮꓽ ꓙꓵ ꓦ ꓡꓱ ꓐꓳ ꓔꓬ ꓥꓳ ꓘꓳ ꓙ ꓖꓶ ꓡꓰ ꓕꓲ ꓢꓲ ꓡꓱ ꓡꓳ ꓬꓲ ꓗꓪ ꓛꓲ ꓪꓴ-ꓢ ꓣꓱꓽ ꓛꓰ ꓠꓴ ꓠꓲꓹ ꓔꓯ ꓫꓬ ꓟꓳ ꓡꓳ꓿ ꓕꓲ ꓕꓲ ꓑ ꓟꓲ ꓓꓳ ꓙꓳ ꓢꓲ ꓐꓴ ꓚꓱꓹ ꓔꓲ ꓠꓯ ꓢꓲ-ꓢꓲ-ꓡꓲ-ꓬ ꓖꓴ ꓢꓲ ꓟꓲ ꓗꓪ ꓐꓰ ꓢꓲ ꓙ ꓟꓳ ꓙ ꓩꓴ ꓡ ꓥꓳ꓿ ꓧꓪ ꓧꓪ ꓠꓬꓲ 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 ꓓꓳ ꓙꓳ ꓢꓴ ꓐꓴ ꓚꓱꓹ ꓔꓯ ꓐꓯ ꓟꓴ ꓖꓶ ꓟ ꓙꓲ ꓗꓪ ꓢꓯꓸ ꓐꓱ ꓔꓯ ꓟ ꓗꓪ ꓟꓬꓱ ꓓꓳ ꓙꓳ ꓟ ꓙꓬ ꓗꓲ ꓛꓬ ꓟ ꓟꓲ ꓔꓯ ꓐꓯ ꓟꓴ ꓖꓶ ꓩꓴ ꓡ ꓥꓳ꓿ ꓬꓲ ꓦꓵ ꓟꓬꓱ ꓠꓬ ꓛꓬ ꓗꓳ ꓛꓬ ꓥ ꓡꓳ꓿ ꓬꓲ ꓠꓬ ꓢꓯꓸ ꓐꓱ ꓔꓯ ꓢꓴ ꓐꓲ ꓞꓲ ꓡꓯꓼ ꓢꓷ ꓢꓴ ꓕꓲ ꓣꓳ ꓥ ꓡꓳ꓿ ꓬꓲ ꓔꓯ 1954 ꓘꓳꓼ 4 ꓦ 7 ꓠꓬꓲ ꓕꓯ ꓦꓳ ꓗꓳ ꓪꓲ-ꓔꓳ-ꓣꓲ-ꓬ ꓒꓲ ꓗꓪ ꓦꓵꓻ ꓔ ꓡꓳ꓿ ꓬꓲ ꓑ ꓐ ꓟꓬꓱ ꓠꓬ ꓛꓬ ꓢꓲ ꓥ ꓢꓲ ꓬꓲ ꓟ ꓟ ꓔꓯ ꓠꓬ ꓡꓲ-ꓡꓲ ꓛꓬ ꓐꓲ ꓟꓬꓱ ꓔ ꓡꓳ꓿ ꓬꓲ ꓑ ꓐ ꓟ ꓟ ꓠꓬ ꓧꓶ ꓟꓬꓱ ꓗꓪ ꓐꓲ ꓟꓯꓼ ꓛꓲ ꓑꓬ ꓢꓴ ꓐꓴ ꓥ ꓢꓲ ꓦꓳ ꓗꓳ ꓗꓪ ꓟ ꓩꓴ-ꓣꓯ ꓗꓴꓷꓼ ꓐꓲ ꓙ ꓡꓯꓽ ꓘꓳ ꓖꓴ ꓗꓪ ꓟꓬꓱ ꓬꓰ ꓔꓬ ꓡꓳ꓿ 1960 ꓘꓳꓼ ꓕꓯ ꓛꓬ ꓬꓲ ꓑ ꓐ ꓠꓬ ꓮ-ꓟꓷ-ꓣꓲ-ꓗꓷ ꓗꓴꓷꓼ ꓐꓲ ꓙ ꓡꓯꓽ ꓘꓳ ꓖꓴ ꓗꓪ ꓟꓬꓱ ꓬꓰ ꓠꓹ ꓟ ꓮꓴ-ꓢꓴ-ꓣꓷ-ꓡꓲ-ꓬ ꓗꓴꓷꓼ ꓘꓯ-ꓐ-ꓣ ꓗꓪ ꓝꓲ ꓩ ꓟ ꓟꓶ ꓗꓷꓳ꓿ ꓖꓳ ꓕꓲ ꓘꓳꓼ ꓗꓪ ꓛꓬ ꓠꓬ ꓞꓲ ꓐꓶ ꓛꓬ ꓟ ꓐꓲ ꓞꓲ ꓡꓯꓼ ꓢꓳ ꓠꓹ ꓟ ꓐꓱ ꓶ ꓦꓳ ꓗꓳ ꓗꓪ ꓙꓳ ꓟ Chinese Opera Research Institute ꓗꓪ ꓝꓲ ꓩ ꓟ ꓟꓶ ꓗꓷꓳ꓿ 1962 ꓘꓳꓼ ꓛꓬ 8 ꓘꓳꓼ ꓞꓲ ꓕꓯ ꓬꓲ ꓠꓬ ꓬꓲ ꓪꓽ ꓐꓴ ꓜꓴ ꓗꓪ ꓐ ꓢꓴ ꓐꓴ ꓐꓲ Big and Little Won Timber ꓟꓬꓱ ꓔ ꓟ ꓢꓯꓸ ꓐꓬꓱꓽ ꓗꓪ ꓐ ꓗꓷꓳ꓿ ꓕꓱ ꓟ ꓠꓬ ꓛꓲ ꓡ ꓠꓹ ꓟ ꓕꓲ ꓘꓳꓼ ꓗꓪ The Love It Taught ꓐꓯ ꓟ ꓢꓯꓸ ꓐꓬꓱꓽ ꓝꓮꓲ ꓕꓲ ꓟ ꓗꓪ ꓔ ꓪ ꓓꓴ ꓒꓵꓽ ꓡ ꓗꓷꓳ꓿ ꓗ ꓠꓯ ꓬꓲ ꓠꓬ Come Drink With Me ꓐꓰ A Touch of Zen ꓢꓯꓸ ꓐꓬꓱꓽ ꓗꓪ ꓟꓲ ꓐ ꓗꓷꓳ꓿ ꓬꓲ ꓠꓬ Bruce Lee ꓬꓲ Fist of Fury ꓐꓰ Enter the Dragon ꓢꓯꓸ ꓐꓬꓱꓽ ꓗꓪ ꓢꓲ-ꓔꓯ-ꓟꓯ ꓬꓰ ꓖꓶ ꓗꓷꓳ꓿ ꓬꓲ ꓞꓲꓼ 19 ꓘꓳꓼ ꓙꓳ ꓡ ꓟ 1973 ꓘꓳꓼ ꓕꓯ ꓛꓬ ꓠꓬ Canton of Tiger Leader ꓢꓯꓸ ꓐꓱꓽ ꓗꓪ ꓬꓲꓻ ꓓꓽ ꓪꓴꓸ ꓟ ꓟꓰ-ꓙ ꓣꓳ ꓐꓯ ꓟ ꓢꓯꓸ ꓐꓱꓽ ꓔꓯ ꓖꓴ ꓗꓪ ꓣꓳ ꓚꓬꓴˍ ꓟ ꓕꓲ ꓣꓳ ꓒꓱꓼ ꓡ ꓗꓷꓳ꓿ ꓝꓮꓲ ꓠꓬ All in the Family ꓟꓬꓱꓽ ꓔ ꓟ ꓪꓽ ꓞꓱꓹ ꓗ ꓓꓴ ꓧꓶꓽ ꓡꓲ ꓓꓴ ꓢꓯꓸ ꓐꓱꓽ ꓗꓪ ꓐꓽ ꓗꓷꓳ꓿ 1976 ꓕꓯ ꓬꓲ ꓠꓬ ꓮꓴ-ꓢꓴ-ꓔꓬ ꓗꓪ ꓬꓲ ꓕꓲ ꓦꓲ ꓢꓴ ꓔꓬ ꓗꓪ ꓙꓰ ꓢꓲ ꓦꓲ ꓫꓬꓻ ꓖꓴ ꓗꓪ ꓟꓬꓱꓽ ꓬꓰ ꓪꓴꓸ ꓔꓴ ꓗꓷꓳ꓿ ꓬꓲ ꓟꓬꓱꓽ ꓬꓰ ꓖꓴ ꓗꓪ ꓬꓲ ꓔꓯ ꓣꓱꓽ ꓙ ꓢꓴ ꓙꓬ ꓪꓴꓻ ꓠꓬꓲ ꓬꓲ ꓠꓬ ꓙꓬ ꓗꓲ ꓐꓯ ꓟ ꓟꓬꓱꓽ ꓟꓶ ꓗꓷꓳ꓿ 1976 ꓕꓯ ꓦꓴ ꓗꓳ ꓗꓪ ꓟ ꓢꓯꓸ ꓐꓱꓽ ꓫꓬꓹ ꓢꓴ ꓐꓴ ꓐꓱ ꓶ ꓒꓴ ꓔꓳꓹ ꓙ ꓢꓴ ꓪꓰ-ꓡꓲ ꓛꓬꓸ ꓡꓰ ꓬꓲ ꓔꓯ ꓢꓲ-ꓔꓯ-ꓟꓯ ꓬꓲ ꓖꓶ ꓠꓹ ꓟ ꓘꓴˍ ꓟ ꓪꓴꓸ ꓠꓬꓲ ꓬꓲ ꓠꓬ ꓢꓯꓸ ꓐꓱꓽ ꓔꓯꓸ ꓟ ꓗꓪ ꓝꓮꓲ ꓕꓲ ꓧꓪꓹ ꓟꓬꓱꓽ ꓬꓰ ꓗꓷꓳ꓿ ꓢꓯꓸ ꓐꓱꓽ ꓖꓳ ꓟ ꓔꓯ Fury of Fist of New ꓐꓰ ꓟꓬꓱꓽ ꓔ ꓟ ꓥ ꓢꓲ ꓖꓳ ꓟ ꓘꓴꓽ ꓗꓪ ꓣꓳ ꓚꓱꓹ ꓢꓴ ꓠꓬ ꓛꓬꓸ ꓥ ꓡꓳ꓿ 1978 ꓕꓯ ꓛꓬꓸ ꓠꓬ Snake in the Eagle's Shadow ꓐꓯ ꓟ ꓢꓯꓸ ꓐꓱꓽ ꓔꓯ ꓗꓷꓳ꓿ ꓖꓳ ꓟ ꓠꓬ ꓬꓲ ꓔꓯ ꓟꓬꓱꓽ ꓓꓳꓽ ꓓꓳ ꓡ ꓝꓲˍ ꓟ ꓥ ꓡꓳ꓿ 1978 ꓘꓳꓼ ꓕꓯ ꓬꓲ ꓠꓬ ꓮꓲ-ꓫꓬ ꓗꓴꓷꓼ ꓐꓴ ꓗꓪ ꓞꓳ ꓤ ꓮꓽ ꓟꓬꓹ ꓠꓲꓹ ꓒꓴˍ ꓟ ꓞꓲ ꓡꓯꓼ ꓢꓷꓸ ꓢꓴ ꓢꓴ-ꓑ-ꓢ-ꓔ ꓕꓲ ꓣꓳ ꓐꓯ ꓢꓲ ꓐꓯ ꓑꓶˍ ꓟ ꓟꓶ ꓗꓷꓳ꓿ 1980 ꓕꓯ ꓬꓲ ꓪꓴꓸ ꓟ ꓢꓯꓸ ꓐꓱꓽ ꓥ ꓟ The Young Master ꓔꓯ ꓓꓵꓽ ꓗꓷꓳ ꓓꓶ ꓗꓷꓳ꓿ 1982 ꓕꓯ ꓬꓲ ꓠꓬ Dragon Lord ꓟꓬꓱꓽ ꓔ ꓟ ꓢꓯꓸ ꓐꓱꓽ ꓗꓪ ꓐꓽ ꓗꓷꓳ꓿ 1982 ꓕꓯ ꓛꓬꓸ ꓠꓬ Taiwanese ꓢꓯꓸ ꓐꓱꓽ ꓔꓯ ꓢꓴ ꓙꓳ-ꓪ ꓡꓲ ꓐꓯ ꓢꓲ ꓢꓷꓸ ꓔ ꓟ ꓡꓲ ꓩꓯꓸ ꓚ ꓐꓰ ꓡꓯꓼ ꓒꓯꓹ ꓚ ꓗꓷꓳ꓿ ꓖꓳ ꓕꓲ ꓘꓳꓼ ꓗꓪ ꓬꓲ ꓪꓽ ꓐꓴ ꓠꓬ ꓟꓴꓽ ꓖꓪ ꓖꓪ ꓢꓴ ꓐꓰ ꓢꓯꓸ ꓐꓱꓽ ꓔꓯ ꓢꓴ ꓥ ꓟ ꓙꓰ-ꓢꓲ ꓛꓬꓸ ꓟꓬꓱꓽ ꓔ ꓟ ꓤ ꓕꓲ ꓣꓳ ꓙꓳ ꓡ ꓗꓷꓳ꓿ 1983 ꓕꓯ ꓛꓬꓸ ꓠꓬ Project A ꓢꓯꓸ ꓐꓱꓽ ꓔꓯ ꓗꓷ ꓢꓲ ꓖꓳ ꓟ ꓠꓬ ꓦꓴ ꓗꓳ ꓢꓯꓸ ꓐꓱꓽ ꓡꓯꓼ ꓫꓴ ꓖꓶ ꓑꓮꓲ ꓗꓪ The Best Action Design ꓡꓯꓼ ꓫꓴ ꓟꓶ ꓗꓷꓳ꓿ 1985 ꓘꓳꓼ ꓕꓯ ꓛꓬꓸ ꓠꓬ Police Story ꓢꓯꓸ ꓐꓱꓽ ꓗꓪ ꓐꓽ ꓗꓷꓳ꓿ ꓖꓳ ꓟ ꓠꓬ ꓦꓳ-ꓡꓲ-ꓪꓴꓸ ꓪꓽ ꓫꓴꓸ ꓗꓹ ꓓꓴ ꓢꓯꓸ ꓐꓱꓽ ꓥ ꓡꓳ꓿ ꓛꓬꓸ ꓠꓬ 1989 ꓘꓳꓼ ꓕꓯ Jackie Chan Stuntman Association ꓜꓴꓽ ꓔꓯ ꓫꓬꓻ ꓔꓶ ꓗꓷꓳ꓿ 1988 ꓕꓯ ꓬꓲ ꓠꓬ Armor of God ꓢꓯꓸ ꓐꓱꓽ ꓔꓯ ꓗꓷ ꓢꓲ ꓐꓳꓽ ꓮꓳ-ꓩꓲ-ꓢ ꓗꓪ ꓗꓴꓷꓼ ꓘꓴꓽ ꓗꓪ ꓮꓽ ꓟꓬꓹ ꓧꓪꓸ ꓡꓰ ꓟ ꓢꓯꓸ ꓐꓱꓽ ꓒꓱꓼ ꓡ ꓗꓷꓳ꓿ ꓛꓬꓸ ꓠꓬ Golden Wave ꓟꓬꓱꓽ ꓔ ꓟ ꓢꓯꓸ ꓐꓱꓽ ꓫꓬꓻ ꓟ ꓗꓳ-ꓒ-ꓠꓲ ꓔꓯ ꓟꓲ ꓔꓶ ꓗꓷꓳ꓿ 1988 ꓘꓳꓼ ꓗꓪ ꓐꓰ 1998 ꓘꓳꓼ ꓘꓴꓽ ꓗꓪ ꓦꓳ-ꓡꓲ-ꓪꓴꓸ ꓗꓪ ꓐꓰ ꓬꓲ ꓮ ꓐꓰ ꓢꓯꓸ ꓐꓬꓱꓽ ꓓꓵꓽ ꓠꓹ ꓟ ꓐꓯ ꓖꓶ ꓡ ꓡꓳ꓿ ꓖꓳ ꓢꓯꓸ ꓐꓬꓱꓽ ꓐꓴ ꓠꓬ Rumble in the Bronx, Police Story 2, Armor of God 2, Operation Condor, Police Story 3, Super Cop, Drunken Master 2 ꓐꓰ Police Story 4, First Strike ꓢꓯꓸ ꓐꓬꓱꓽ ꓐꓴ ꓥ ꓡꓳ꓿ ꓬꓲ ꓪꓴꓸ ꓕꓯ ꓛꓬꓻ ꓔꓯ ꓦꓳ-ꓡꓲ-ꓪꓴꓸ ꓢꓯꓸ ꓐꓬꓱꓽ ꓗꓪ ꓟꓽ ꓚꓵ ꓟ ꓡ ꓞꓳ ꓬꓲ ꓖ ꓗꓪ ꓔꓯ ꓠꓹ ꓟ ꓐꓯ ꓖꓶ ꓡ ꓟꓲ ꓬꓲ ꓟꓽ ꓬꓲꓼ ꓗꓷ꓿ Police Story 3 Super Cop ꓢꓯꓸ ꓐꓬꓱꓽ ꓪꓴꓸ ꓠꓬꓲ 1993 ꓘꓳꓼ ꓕꓯ Golden Horse Film ꓑꓮꓲ ꓗꓪ ꓧꓪꓸ ꓡꓰ ꓗꓷꓳ꓿ 1998 ꓕꓯ ꓛꓬꓻ ꓠꓬ ꓦꓳ-ꓡꓲ-ꓪꓴꓸ ꓢꓯꓸ ꓐꓬꓱꓽ ꓥ ꓟ Rush Hour ꓗꓪ ꓐ ꓖꓶ ꓢꓲ ꓜꓳꓽ ꓡꓯꓽ ꓘꓪ ꓟ ꓗꓪ ꓮꓽ ꓘꓶꓸ ꓠꓻ ꓡꓰꓳ꓿ ꓛꓬꓻ ꓠꓬ ꓟꓳ-ꓡꓯ ꓢꓯꓸ ꓐꓬꓱꓽ ꓗꓪ ꓫꓸ ꓟꓬꓱ ꓔ ꓟ ꓡ ꓞꓳ ꓕꓲ ꓣꓳ ꓐꓱ ꓶ ꓢꓯꓼ ꓗꓪ ꓐꓰ ꓫꓸ ꓕꓴ ꓖꓶ ꓗꓷ ꓢꓲ ꓟꓳ-ꓡꓯ ꓢꓯꓸ ꓐꓬꓱꓽ ꓘꓴꓽ ꓗꓪ ꓐꓹ ꓟ ꓟꓴ ꓗꓪ ꓟꓲ ꓬꓲ ꓗꓪ ꓔ ꓟ ꓥ ꓡꓳ꓿ 2003 ꓘꓳꓼ ꓕꓯ ꓬꓲ ꓠꓬ ꓐꓵ-ꓓꓲ-ꓫ ꓪꓽ ꓫꓴ ꓗꓹ ꓓꓴ ꓢꓯꓸ ꓐꓬꓱꓽ ꓔꓯ ꓢꓴ ꓡꓲ ꓲ-ꓪꓯꓸ ꓐꓰ ꓘꓪ-ꓡꓯ ꓩꓳ-ꓡ-ꓠꓲ ꓐꓴ ꓐꓰ ꓕꓲ ꓪꓺꓼ The Medallions ꓐꓯ ꓟ ꓢꓯꓸ ꓐꓬꓱꓽ ꓔꓯ ꓗꓷꓳ꓿ 2004 ꓘꓳꓼ ꓕꓯ ꓬꓲ ꓠꓬ Around the World in 80 Days ꓐꓯ ꓟ ꓢꓯꓸ ꓐꓬꓱꓽ ꓗꓪ ꓐꓰ ꓧꓪꓸ ꓡꓰ ꓗꓷꓳ꓿ 2005 ꓘꓳꓼ ꓕꓯ ꓬꓲ ꓠꓬ The Huadu Chronicles, Blade of the Rose, New Police Story, The Maid ꓐꓰ Robin B Hood ꓢꓯꓸ ꓐꓬꓱꓽ ꓐꓴ ꓔꓯ ꓫꓬꓹ ꓓꓳ ꓗꓷꓳ꓿ 2005 ꓘꓳꓼ ꓕꓯ ꓠꓬ New Police Story ꓐꓯ ꓟ ꓢꓯꓸ ꓐꓬꓱꓽ ꓗꓪ ꓐꓰ Golden Rooster Award ꓡꓯꓼ ꓫꓴ ꓟꓶ ꓡꓰ ꓗꓷꓳ꓿ 2007 ꓘꓳꓼ ꓕꓯ ꓠꓬ Rush Hour 3 ꓢꓯꓸ ꓐꓬꓱꓽ ꓠꓬ ꓮ-ꓟꓯ-ꓣꓲ-ꓗꓷ ꓓꓳ-ꓡ 258 ꓟꓲ-ꓡꓲ-ꓬꓴ ꓛꓲ ꓟꓶ ꓗꓷꓳ꓿ ꓢꓯꓸ ꓐꓬꓱꓽ ꓖꓳ ꓟ ꓗꓪ ꓛꓬꓻ ꓠꓬ ꓣꓳ-ꓟꓯ ꓒꓳ-ꓡꓯ-ꓢꓲ-ꓗꓲ ꓐꓰ ꓕꓲ ꓪꓺꓼ ꓢꓯꓸ ꓐꓬꓱꓽ ꓔꓯ ꓗꓷ ꓟ ꓥꓳ꓿ 2011 ꓘꓳꓼ ꓕꓯ The Karate Kid ꓠꓬ ꓮ-ꓟꓯ-ꓣꓲ-ꓗꓷ ꓓꓳ-ꓡ 358 ꓟꓲ-ꓡꓲ-ꓬꓴ ꓛꓲ ꓟꓶ ꓗꓷ ꓢꓲ ꓛꓬꓻ ꓐꓰ ꓪꓲ-ꓡ ꓢꓲ-ꓟꓲ ꓬꓲ ꓤ ꓙꓰ-ꓓꓯ ꓢꓲ-ꓟꓲ ꓐꓴ ꓢꓯꓸ ꓐꓬꓱꓽ ꓔꓯ ꓔ ꓟ ꓥ ꓡꓳ꓿ ꓙꓬ ꓗꓲ ꓠꓬ ꓢꓯꓸ ꓐꓬꓱꓽ ꓔꓯ ꓢꓴ ꓕꓲ ꓣꓳ ꓥ ꓟ ꓡꓰ ꓟꓽ ꓞꓲ ꓞꓲ ꓡꓯꓼ ꓢꓷꓸ ꓢꓴ ꓢꓯꓸ ꓐꓬꓱꓽ ꓔꓯ ꓢꓴ ꓐꓴ ꓔꓯ ꓧꓳꓽ ꓪꓴꓸ ꓟꓳꓻ ꓢꓴ ꓢꓯꓸ ꓐꓬꓱꓽ ꓫꓬꓹ ꓓꓳ ꓢꓴ ꓟꓴ ꓖꓪ ꓗꓪ ꓢꓴ ꓕꓲ ꓣꓳ ꓥ ꓡꓳ꓿ ꓬꓲ ꓠꓬ 88 ꓘꓳꓼ ꓕꓯ ꓡꓰ ꓢꓯꓸ ꓐꓬꓱꓽ ꓔꓯ ꓪꓴꓸ ꓓꓴ ꓗꓷ ꓟ ꓥꓳ꓿ ꓬꓲ ꓐꓹ ꓐ ꓛꓬꓻ ꓠꓬ ꓧꓶꓽ ꓟꓯꓼ ꓐꓴ ꓐꓱ ꓶ ꓘꓳ ꓢꓴ ꓢꓴˍ ꓐꓰ ꓣꓱꓽ ꓙ ꓢꓴ ꓕꓲ ꓣꓳ ꓥ ꓡꓳ꓿ ꓬꓲ ꓟꓹ ꓟ ꓡꓲ ꓡꓲ ꓠꓬ ꓢꓲ-ꓔꓯ ꓕꓯ ꓢꓲ ꓗꓪ ꓛꓲ ꓡꓱ ꓡꓯꓼ ꓡꓱ ꓟꓸ ꓖꓶ ꓢꓴ ꓕꓲ ꓣꓳ ꓥ ꓡꓳ꓿ ꓙꓯ ꓗꓲ ꓛꓬ ꓠꓬ ꓕꓳ ꓶ ꓢꓳ ꓪꓴꓸ ꓔꓴˍ ꓕꓯ ꓡꓰ ꓢꓳ ꓟꓽ ꓧꓪꓸ ꓡꓰ ꓢꓴ ꓥ ꓡꓳ꓿ ꓬꓲ ꓐꓹ ꓐ ꓟꓸ ꓟ ꓐꓴ ꓮꓴ-ꓢꓴ-ꓕꓱ-ꓡꓲ-ꓬ ꓗꓪ ꓟꓬꓱꓽ ꓧꓪ ꓙꓰˍ ꓕꓯ ꓬꓲ ꓠꓬ ꓐꓳ-ꓓ ꓢꓳ ꓦꓲ ꓗꓪ ꓔꓲꓹ ꓬꓰ ꓪꓽ ꓡꓳ꓿ ꓙꓯ ꓗꓲ ꓠꓬ 1984 ꓘꓳꓼ ꓕꓯ ꓡꓰ ꓢꓯꓸ ꓐꓬꓱꓽ ꓮꓯ-ꓐꓳ ꓠꓬꓲꓽ ꓝꓲ ꓟ ꓫꓬꓹ ꓓꓳ ꓗꓷ ꓢꓲ ꓘꓯ-ꓕꓳ-ꓠꓲ꓾ ꓟꓯ-ꓓ-ꓣꓲ꓾ ꓙꓬ-ꓑ-ꓠꓲ꓾ ꓕꓯ-ꓪꓯ-ꓠꓲ ꓐꓰ ꓲ-ꓖ-ꓡꓲ ꓥꓳꓽ ꓗꓪ ꓐꓰ ꓫꓸ ꓕꓱ ꓢꓯꓼ ꓗꓷ ꓢꓴ ꓧꓳꓽ ꓢꓴˍ ꓟꓲ ꓥ ꓡꓳ꓿ ꓮ ꓡꓲ ꓘꓳ-ꓑ-ꓠꓲ ꓕꓲ ꓟꓹ ꓟꓲ ꓬꓲ ꓐꓰ ꓬꓲ ꓢꓯꓸ ꓐꓬꓱꓽ ꓔꓯ ꓛꓳꓽ ꓒꓯꓹ ꓐꓴ ꓐꓱ ꓶ ꓔꓳꓹ ꓙ ꓔ ꓟ ꓟꓽ ꓙꓳ꓿ ꓬꓲ ꓚꓲ ꓛꓬ ꓡꓰ ꓔꓳꓹ ꓙ ꓔ ꓟ ꓥ ꓡꓳ꓿ ꓙꓯ ꓗꓲ ꓛꓬ ꓠꓬ ꓜꓳꓸ ꓡꓯꓽ ꓘꓳˍ ꓟ ꓢꓯꓸ ꓐꓬꓱꓽ ꓔꓯ ꓗꓷ ꓗꓸ ꓠꓯꓸ ꓬꓲ ꓡꓯꓼ ꓒꓵꓹ ꓘꓴꓽ ꓗꓪ ꓪꓳꓽ ꓔꓳ ꓓꓵꓽ ꓙꓰ ꓠꓹ ꓟ ꓠꓬꓲꓽ ꓠꓬꓲ ꓞꓲ ꓢꓯꓼ ꓕꓵꓼ ꓗꓷꓳ꓿ ꓖꓳ ꓡꓱ ꓥ ꓟꓲ ꓪꓳꓽ ꓔꓳ ꓖꓳ ꓟ ꓠꓬ ꓠꓱꓸ ꓐꓯꓼ ꓕꓲ ꓣꓳ ꓢꓲꓽ ꓞꓲ ꓥ ꓟ ꓔꓯ ꓗꓸ ꓠꓯꓸ ꓕꓯ ꓢꓲ ꓢꓷꓸ ꓡꓰˍ ꓡꓳ꓿ ꓬꓲ ꓠꓬ Most Stunned by a Living Actor ꓐꓱ ꓶ Guinness World ꓗꓪ ꓧꓪꓸ ꓡꓰ ꓗꓷꓳ꓿ Armor of God ꓢꓯꓸ ꓐꓬꓱꓽ ꓔꓯꓹ ꓔꓬ ꓕꓯ ꓠꓻ ꓓꓴ ꓓꓴ ꓡꓰ ꓢꓲ ꓬꓲ ꓪꓴꓸ ꓓꓵ ꓪꓳꓽ ꓔꓳ ꓗꓪ ꓒ-ꓡ-ꓢ-ꓔꓲ ꓧꓳꓽ ꓪ ꓡꓰꓳ꓿ ꓬꓲ ꓠꓬ ꓛꓬ-ꓡꓲ ꓛꓬ-ꓑ-ꓡꓲ ꓔꓯ ꓠꓲꓹ ꓠꓵ ꓢꓴ ꓕꓲ ꓣꓳ ꓥꓳ꓿ ꓙꓯ ꓗꓲ ꓛꓬ ꓠꓬ ꓡꓯꓼ ꓟ ꓔ ꓔꓳꓹ ꓬꓰˍ ꓟ ꓔꓯ ꓟꓬꓽ ꓠꓬꓲ ꓠꓲꓹ ꓫꓵˍ ꓡꓳ꓿ ꓛꓬ ꓠꓬ ꓐꓴ-ꓓꓲ ꓗꓸ ꓠꓯꓸ ꓞꓳ ꓢꓴ ꓕꓲ ꓣꓳ ꓥ ꓡꓳ꓿ ꓬꓲ ꓠꓬ ꓘꓯ-ꓔꓳ-ꓠꓲ꓾ ꓟꓯ-ꓓ-ꓣꓲ꓾ ꓲ-ꓖ-ꓡꓲ꓾ ꓙꓽ-ꓟꓯ꓾ ꓘꓳ-ꓣꓲ-ꓬ꓾ ꓙꓽ-ꓑ-ꓠꓲ꓾ ꓢꓲ-ꓑꓯ-ꓠꓲ꓾ ꓕꓯ ꓥꓳ ꓫꓵ ꓥꓳ ꓙꓰ ꓮ ꓟꓬꓹ ꓫꓸ ꓕꓱ ꓐ ꓡ ꓢꓴ ꓕꓲ ꓣꓳˍ ꓟꓲ ꓥ ꓡꓳ꓿ ꓠꓽ ꓠꓹ ꓢꓰꓽ ꓖꓶ ꓢꓴ ꓮꓽ ꓙꓵ ꓔꓯ ꓮꓽ ꓘꓶꓸ ꓫꓸ ꓟꓳ ꓪ꓿ ꓤ ꓥ ꓟꓲ ꓟꓴ ꓘꓳ ꓒꓳ ꓙꓱ ꓔꓯ ꓠꓬ ꓔꓲ ꓒ ꓙꓳ ꓤ ꓛꓳ ꓔ ꓗꓪ ꓐꓰ ꓢꓲ ꓙ ꓟꓳ ꓙ ꓩꓴ ꓡ ꓥꓳ꓿ ꓬꓲꓼ ꓤ ꓠꓬꓲ ꓤ ꓐꓳ ꓮꓽ ꓙꓵ ꓞꓲ ꓧꓪ ꓔꓲ ꓠꓽ ꓗꓪ ꓟꓵꓽ ꓘꓳ ꓐꓰ ꓢ ꓪ ꓕꓱ ꓗꓪ ꓠꓬ ꓝꓲꓸ ꓛꓬ ꓘꓴ ꓜꓲ ꓞꓳ ꓝꓲꓸ ꓛꓬ ꓔꓬ ꓟ ꓝꓮꓲ ꓝꓲ ꓘꓹ ꓗꓪ ꓐꓰ ꓪꓴꓸ ꓔꓴ ꓠꓹ ꓟ ꓐꓯˍ ꓟ ꓢꓷꓸ ꓡꓰ ꓓꓴ ꓕꓲ ꓟ ꓔꓯ ꓢꓷꓸ ꓙ ꓟꓳ ꓙ ꓠꓲꓹ ꓫꓵˍ ꓡꓳ꓿ ꓥ ꓡꓳ꓿ ꓣꓳ ꓟꓵꓽ ꓘꓳ ꓐꓰ ꓢ ꓪ ꓕꓱ ꓗꓪ ꓠꓬ ꓟꓲ ꓠꓯ ꓕꓱ ꓟ ꓠꓬ ꓢꓲ ꓜꓲ ꓡꓳꓹ ꓜꓲ ꓟꓶꓽ ꓬꓰ ꓔꓬ ꓟ ꓑꓶꓸ ꓓꓴ ꓙꓱꓽ ꓙꓽ ꓙꓱꓽ ꓟꓲ ꓟꓶꓽ ꓬꓰ ꓔꓬ ꓟ ꓑꓶꓸ ꓓꓴ ꓣꓳ ꓠꓬ ꓮꓸ ꓫꓵ ꓬꓰ ꓟꓽ ꓐ ꓡ ꓐꓯ ꓢꓲ ꓠꓬꓲ ꓠꓲꓹ ꓟ ꓢꓸ ꓔꓬ ꓟꓽ ꓛꓵ꓿ ꓣꓳ ꓠꓲꓹ ꓟ ꓜꓽ ꓢꓸ ꓔꓬ ꓟꓽ ꓛꓵ꓿ ꓣꓳ ꓮꓸ ꓫꓵ ꓬꓰ ꓐ ꓡ ꓡ ꓐꓰ ꓣꓳ ꓓꓵꓽ ꓙꓽ ꓠꓬꓲˍ ꓕꓯ ꓣꓳ ꓘꓴ ꓜꓲ ꓞꓳ ꓣꓳ ꓘꓴ ꓜꓲ ꓞꓳ ꓣꓳ ꓔꓬ ꓔꓶꓸ ꓣꓳ ꓘꓹ ꓕꓱ ꓟ ꓠꓯꓸ ꓘꓳꓽ ꓗꓪ ꓠꓲꓹ ꓛꓱꓼ ꓡꓱ ꓠꓹ ꓟ ꓐꓱ ꓶ ꓢꓲ ꓜꓲ ꓢꓲ ꓟꓬꓱ ꓗꓪ ꓐꓰ ꓠꓲꓹ ꓛꓱꓼ ꓡꓱ ꓠꓹ ꓟ ꓢꓲꓽ ꓫꓬ ꓠꓹ ꓟ ꓐꓱ ꓶ ꓣꓳ ꓠꓬ ꓫꓬꓼ ꓕꓵꓼ ꓠꓸ ꓡꓳ꓿ ꓖꓳ ꓡꓱ ꓠꓬꓲ ꓝꓲꓸ ꓛꓬ ꓔꓬ ꓟ ꓘꓴ ꓜꓲ ꓞꓳ ꓪꓽ ꓘꓴ ꓦꓲ ꓗꓪ ꓟꓸ ꓒ ꓐꓴ ꓟꓸ ꓟ ꓐꓴ ꓐꓰ ꓕꓱ ꓡꓱ ꓐꓰ ꓖꓪ ꓙꓱ ꓜꓲꓼ ꓢꓲ ꓠꓬꓲ ꓝꓲꓸ ꓛꓬ ꓘꓹ ꓝꓲꓸ ꓛꓬ ꓪꓽ ꓘꓴ ꓦꓲ ꓝꓲꓸ ꓛꓬ ꓕꓱ ꓡꓱ ꓐꓰ ꓦꓲ ꓚꓳ ꓡꓳ ꓗꓪ ꓢꓲ ꓜꓲ ꓢꓲ ꓟꓬꓱ ꓔꓶ ꓢꓲ ꓜꓲ ꓢꓲ ꓟꓬꓱ ꓠꓲꓹ ꓛꓱꓽ ꓗꓷ ꓡꓰ ꓗꓪ ꓞꓲ ꓔꓶ ꓢꓲ ꓠꓬꓲ ꓮꓸ ꓓꓲꓽ ꓗꓹ ꓞꓲ ꓟ ꓮꓸ ꓓꓲꓽ ꓕꓱ ꓡꓱ ꓐꓰ ꓠꓲꓹ ꓛꓱꓽ ꓡꓰ ꓝꓲˍ ꓟ ꓚꓱꓹ ꓔꓯ ꓢꓲ ꓠꓹ ꓟ ꓣꓳ ꓬꓰ ꓠꓸ ꓡꓳ ꓐꓯˍ ꓟ ꓔꓯ ꓐꓯ ꓟꓴ ꓖꓶ ꓠꓲꓹ ꓫꓵˍ ꓡꓳ꓿ ꓕꓲ ꓗꓹ ꓕꓲ ꓧꓪꓹ ꓠꓬ ꓣꓳ ꓠꓬ ꓕꓲ ꓗꓹ ꓕꓲ ꓧꓪꓹ ꓣꓳ ꓠꓬ ꓕꓱ ꓡꓱ ꓐꓰ ꓬꓲ ꓓꓳꓽ ꓐ ꓙꓽ ꓕꓯ ꓣꓳ ꓥꓪ ꓠꓽ ꓮꓸ ꓫꓵ ꓬꓰ ꓟꓽ ꓐ ꓡ꓾ ꓥꓪ ꓠꓽ ꓮꓸ ꓫꓵ ꓬꓰ ꓟꓽ ꓗꓴꓸ ꓐꓯ ꓢꓲ ꓠꓬꓲ ꓠꓲꓹ ꓟ ꓜꓽ ꓢꓸ ꓔꓬ ꓗꓪ ꓡꓳ꓿ ꓟꓲ ꓠꓯ ꓕꓱ ꓟ ꓠꓬ ꓟꓵꓽ ꓓꓵ ꓠꓬꓲ꓾ ꓟꓵꓽ ꓶꓹ ꓠꓬꓲ꓾ ꓡꓴꓽ ꓓꓴ ꓧꓳꓹ ꓠꓬꓲ꓾ ꓟꓲꓽ ꓦꓲ ꓙꓱꓽ ꓠꓬꓲ꓾ ꓞꓻ ꓠꓬꓲ ꓕꓱ ꓡꓱ ꓐꓰ ꓗꓷ ꓡꓰ ꓔꓬ ꓟ ꓟꓲ ꓠꓯ ꓕꓱ ꓟ ꓗꓪ ꓥꓪ ꓠꓬ ꓮꓸ ꓫꓵ ꓬꓰ ꓟꓽ ꓐ ꓡ ꓐꓯ ꓢꓲ ꓠꓬꓲ ꓠꓲꓹ ꓟ ꓢꓸ ꓔꓬ ꓗꓪ ꓡꓳ꓿ ꓕꓱ ꓡꓱ ꓐꓰ ꓟꓽ ꓥ ꓥ ꓐꓰ ꓚꓲ ꓛꓬ ꓬꓰ ꓐ ꓡ ꓕꓲ ꓐꓳ ꓗꓪ ꓐꓰ ꓫꓬꓼ ꓓꓵ ꓢꓲ ꓠꓬꓲ ꓕꓱ ꓡꓱ ꓞꓳ ꓙꓳ ꓥꓳ ꓐꓯ ꓠꓬ ꓣꓳ ꓫꓱꓸ ꓗꓷ ꓟ ꓬꓲ ꓫꓱꓸ ꓕꓲ ꓟ ꓟ ꓠꓬ ꓬꓲ ꓢꓶꓽ ꓮꓽ ꓟꓬꓹ ꓓꓱꓼ ꓐ ꓡ ꓡꓳ꓿ ꓣꓳ ꓠꓬ ꓣꓳ ꓘꓹ ꓣꓳ ꓝꓮꓲ ꓝꓲ ꓗꓪ ꓕꓱ ꓡꓱ ꓐꓰ ꓢꓲ ꓜꓲ ꓢꓲ ꓟꓬꓱ ꓔꓶ ꓢꓲ ꓠꓬꓲ ꓠꓲꓹ ꓛꓱꓼ ꓡꓰ ꓝꓲˍ ꓟ ꓠꓱꓸ ꓐꓯꓼ ꓢꓴ ꓟꓳˍ ꓔꓯ ꓬꓲ ꓪꓽ ꓥ ꓟꓲ ꓔꓯꓼ ꓢꓳ ꓡ ꓢꓲ ꓠꓬꓲ ꓕꓱ ꓡꓱ ꓗꓪ ꓐꓰ ꓕꓱ ꓮꓽ ꓤ ꓮꓽ ꓤ ꓪꓴꓽ ꓡ ꓟꓳꓸ ꓡ ꓢꓲ ꓠꓬꓲ ꓮꓽ ꓟ ꓥ ꓟꓲ ꓕꓱ ꓟ ꓔꓯ ꓔꓯꓼ ꓢꓳ ꓡꓰ ꓕꓯ ꓠꓬ ꓕꓱ ꓟ ꓠꓬ ꓣꓳ ꓐꓱ ꓶ ꓜꓲ ꓖꓴ ꓙꓳˍ ꓟ ꓥ ꓡꓳ꓿ ꓗꓳ ꓡꓱ ꓠꓬꓲ ꓠꓲꓹ ꓠꓹ ꓟ ꓬꓲꓼ ꓤ ꓠꓬꓲ ꓤ ꓐꓴ ꓚꓲ ꓛꓬ ꓘꓹ ꓚꓲ ꓛꓬ ꓦꓲ ꓚꓲ ꓛꓬ ꓪꓽ ꓘꓴ ꓦꓲ ꓗꓪ ꓐꓰ ꓕꓱ ꓡꓱ ꓐꓰ ꓟꓵꓽ ꓘꓳꓼ ꓝꓲ ꓗꓴꓸ ꓙꓴꓽ ꓙꓴ ꓢꓲ ꓠꓬꓲ ꓢꓷꓸˍ ꓟ ꓢꓷꓸ ꓡꓲ ꓔꓯ ꓥ ꓟꓲ ꓟꓳꓸ ꓖꓶ ꓠ ꓔ ꓡꓳ꓿ ꓤ ꓠꓱ ꓤ ꓐꓴ ꓞꓳ ꓡꓯꓸ ꓤ ꓐꓴ ꓔꓯ ꓥ ꓟꓲ ꓢꓲ ꓜꓲ ꓢꓲ ꓟꓬꓱ ꓔꓯ ꓠꓲꓹ ꓠꓵ ꓗꓴꓸ ꓠꓹ ꓟ ꓮ ꓡꓲ ꓐꓰ ꓢꓲ ꓜꓲ ꓢꓲ ꓟꓬꓱ ꓐꓰ ꓟꓵꓽ ꓕꓱ ꓟ ꓠꓬ ꓞꓳ ꓤ ꓔꓯ ꓮ ꓡꓲ ꓐꓰ ꓫꓬꓼ ꓟꓬ ꓖꓶ ꓔꓬ ꓟ ꓬꓲ ꓪꓽ ꓟꓽ ꓙꓳ ꓠꓬ ꓣꓳ ꓠꓬ ꓫꓸ ꓓ ꓟꓽ ꓐ ꓡ ꓟ ꓕꓱ ꓡꓱ ꓐꓰ ꓢꓷꓸ ꓠꓲꓹ ꓬꓲ ꓪꓽ ꓔꓯ ꓖꓶˍ ꓥꓳ ꓐꓯ ꓠꓬ ꓡ ꓠꓹ ꓟ ꓕꓲ ꓤꓶꓻ ꓗꓪ ꓥ ꓟꓲ ꓬꓲ ꓪꓽ ꓠꓬ ꓠꓬꓲ ꓡꓳꓸ ꓗꓪ ꓫꓵꓽ ꓢꓲ ꓠꓬꓲ ꓢꓲ ꓜꓲ ꓢꓲ ꓟꓬꓱ ꓔꓯ ꓠꓲꓹ ꓠꓵ ꓗꓴꓸ ꓡ ꓥꓳ꓿ ꓙꓱꓽ ꓤ ꓙꓱꓽ ꓟꓬꓱ ꓔꓯ ꓠꓲꓹ ꓠꓵ ꓗꓴꓸ ꓡ ꓥꓳ꓿ ꓮ ꓡꓲꓳ ꓐꓯ ꓠꓬ ꓪꓴ-ꓢ ꓠꓬ ꓣꓳ ꓔꓯ ꓟꓲ ꓠꓯ ꓕꓱ ꓟ ꓔꓯ ꓗꓪꓽ ꓫꓵꓽ ꓠꓹ ꓟ ꓠꓬꓲ ꓡꓳꓸ ꓠꓹ ꓟ ꓬꓲ ꓡꓰ ꓖꓶ ꓔ ꓡꓳ꓿ ꓟꓲ ꓠꓯ ꓕꓱ ꓟ ꓔꓯ ꓣꓱꓽ ꓠꓹ ꓟ ꓖꓶ ꓔ ꓡꓳ꓿ ꓖꓳ ꓡꓱ ꓐꓯ ꓥ ꓟꓲ ꓣꓳ ꓠꓬ ꓟꓲ ꓠꓯ ꓕꓱ ꓟ ꓗꓪ ꓣꓳ ꓣꓱꓽˍ ꓟ ꓡꓰ ꓟꓽ ꓞꓲ ꓬꓲ ꓪꓽ ꓔꓯ ꓒꓬꓹ ꓦꓬꓼ ꓟ ꓙꓬ ꓡꓰ ꓞꓲ ꓟ ꓬꓲ ꓔꓬ ꓟ ꓑꓶꓸ ꓓꓴ ꓮ ꓟꓶ ꓟꓲ ꓠꓯ ꓠꓬ ꓣꓳ ꓔꓯ ꓝꓮꓲ ꓕꓲ ꓧꓶꓸ ꓟꓸ ꓜꓽ ꓡ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓡꓰ ꓣꓳ ꓔꓯ ꓚꓰꓼ ꓔ ꓖꓶˍ ꓟ ꓪꓴ-ꓢ ꓡꓰ ꓣꓳ ꓐꓱ ꓶ ꓫꓬꓻ ꓔ ꓖꓶˍ ꓟ ꓟꓲ ꓠꓯ ꓕꓱ ꓟ ꓔꓯ ꓬꓲ ꓜꓲ ꓐꓰ ꓠꓲꓹ ꓠꓵ ꓢꓲ ꓠꓬꓲ ꓕꓱ ꓡꓱ ꓕꓲ ꓠꓬꓲ ꓞꓳ ꓙꓳ ꓟ ꓦꓬꓼ ꓠꓬꓲ ꓗꓪ ꓟꓲ ꓠꓯ ꓕꓱ ꓟ ꓐꓱ ꓶ ꓫꓬꓼ ꓕꓵꓼˍ ꓟ ꓟꓲ ꓠꓯ ꓕꓱ ꓟ ꓮꓸ ꓫꓵ ꓬꓰˍ ꓥ ꓟꓲ ꓠꓯ ꓕꓱ ꓟ ꓔꓯ ꓓꓵꓽ ꓙꓽ ꓟꓶ ꓶ ꓗꓪ ꓟ ꓞꓳ ꓤ ꓒꓬꓱꓼ ꓡ ꓠꓹ ꓟ ꓐꓱ ꓶ ꓫꓬꓼ ꓕꓵꓼ ꓙꓰ ꓡꓯ ꓢ ꓟꓳ ꓪ꓿ ꓕꓱ ꓕꓲ ꓑ ꓠꓬ ꓟꓴꓽ ꓖꓪ ꓡꓳ ꓫꓴ ꓒꓴ ꓖꓶˍ ꓟ ꓬꓲ ꓙꓲ ꓥ ꓡꓳ꓿ ꓥꓪ ꓠꓴ ꓮ ꓪꓰ ꓠꓬ ꓡꓰ ꓢꓴ ꓢꓰꓼ ꓗꓪ ꓐꓰ ꓒꓴ ꓖꓶ ꓩꓴ ꓡ ꓟ ꓟꓴꓽ ꓖꓪ ꓡꓳ ꓫꓴ ꓔꓯ ꓠꓹ ꓠꓹ ꓘꓳ ꓣꓴ ꓙꓰ ꓓꓴ ꓬꓲ ꓡꓯ ꓮꓽ ꓙꓵ ꓢꓴ ꓧꓪ ꓧꓪ ꓔꓬ꓿ ꓔꓯ ꓠꓲꓹ ꓠꓴˍ ꓐꓰ ꓡꓲ-ꓢꓴ ꓖꓪ ꓫꓵ ꓠꓴ ꓖꓪ ꓡꓰ꓿ ꓠꓴ ꓡꓲ-ꓢꓴ ꓫꓵ ꓔꓯ ꓠꓲꓹ ꓠꓴˍ ꓐꓰ ꓙꓲ ꓒꓴ ꓬꓰ ꓒꓲ ꓡꓰ ꓠꓴ ꓞꓹ ꓓꓳ꓿ ꓠꓴ ꓡꓲ-ꓢꓴ ꓫꓵ ꓔꓯ ꓠꓲꓹ ꓠꓴˍ ꓐꓰ ꓟꓲ ꓠꓯ ꓢꓲ ꓠꓲ ꓔꓯ ꓢꓯꓼ ꓕꓵꓼ